ꓦ ꓡꓳ꓾ ꓙꓲ-ꓢꓷ ꓕꓯ ꓕꓲ ꓧꓪ ꓡꓲ ꓢꓴ ꓕꓯ ꓟꓴ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓬꓲꓸ ꓠꓬꓲ ꓥ ꓟꓲ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓠꓬꓲꓸ ꓠꓬꓲ ꓓꓳ ꓫꓵ ꓠꓽ ꓠꓲ ꓟꓴ ꓙꓲ ꓠꓽ ꓡꓳ ꓒꓱ ꓚꓳ ꓡꓳ ꓗꓪ ꓟꓬꓽ ꓟ ꓟꓯꓼ ꓜꓽ ꓫꓵ ꓓꓳ ꓫꓵ ꓪꓴꓽ ꓟꓽ ꓓ ꓥ ꓠꓬ ꓚꓰꓹ ꓚꓳ ꓟꓽ ꓓ ꓐꓰ ꓐꓯˍ ꓟ ꓓꓳ ꓚ ꓟꓸ ꓖꓶ ꓩꓴ ꓡ ꓥꓳ꓿ ꓥ ꓪ ꓟꓶ ꓡ ꓠꓹ ꓟ 10 ꓠꓬꓲ 1 ꓦ ꓟ 2022 ꓘꓳꓼ ꓗꓪ ꓐꓰ ꓖꓳ ꓑꓳ ꓟꓴ ꓙꓲ ꓠꓽ ꓡꓳ ꓒꓱ ꓕꓲ ꓚꓳ ꓡꓳ ꓗꓪ ꓟ ꓡꓳ ꓒꓱ ꓜꓽ ꓜꓽ ꓐꓰ ꓥ ꓠꓬ ꓞꓳ ꓘꓹ ꓮꓽ ꓙꓵ ꓗꓪ ꓟꓬꓽ ꓟ ꓟꓯꓼ ꓶꓻ ꓡꓯꓼ ꓬꓲ ꓜꓴ ꓡꓰ ꓫꓬꓹ ꓔ ꓟ ꓐꓬꓱ ꓪꓴꓽ ꓟꓽ ꓓ ꓥ ꓠꓬ ꓚꓰꓹ ꓚꓳ ꓟꓽ ꓓ ꓐꓰ ꓟꓴ ꓙꓲ ꓠꓽ ꓟꓵꓽ ꓗꓪ ꓟ ꓙꓵꓽ ꓜꓴ KIO ꓗꓪ ꓐꓰ ꓢꓷꓸ ꓙ ꓟꓳ ꓙ ꓩꓴ ꓡ ꓡꓳ꓿ ꓥ ꓪ ꓢꓷꓸ ꓙ ꓟꓳ ꓙ ꓕꓳ ꓶ ꓗꓪ ꓐꓳ ꓔ ꓟ ꓠꓽ ꓠꓲ ꓟꓬꓽ ꓟ ꓐꓬꓱ ꓐꓰ ꓓꓽ ꓖꓳ ꓐꓬꓱ ꓝꓮꓲ ꓕꓲ ꓟ ꓡꓰ ꓟꓽ ꓞꓲ ABC ꓐꓬꓱ ꓮꓽ ꓙꓵ ꓟꓴ ꓙꓲ ꓠꓽ ꓑꓳ ꓔ ꓪꓳ ꓔꓲ ꓠꓯꓹ ꓙ ꓖꓴ ꓮ ꓗꓪ ꓛꓲ ꓛꓲ ꓗꓪ ꓚꓰꓹ ꓚꓳ ꓟꓽ ꓓ꓿ ꓕꓲ ꓟ ꓡꓰ ꓟꓽ ꓞꓲ ꓜꓽ ꓜꓽ ꓔꓶ KTV ꓐꓽ ꓙꓵꓻ ꓔꓲ ꓙ ꓗꓪ ꓪꓴꓽ ꓟꓽ ꓓ꓿ ꓕꓲ ꓪꓽ ꓕꓱ ꓟ ꓔꓯ ꓟꓽ ꓛꓳ ꓢꓴ ꓔꓯ ꓠꓽ ꓠꓲ ꓝꓴꓲ ꓖꓶ ꓓꓴ ꓥꓳ ꓐꓰ ꓟꓴ ꓙꓲ ꓠꓽ ꓟꓵꓽ ꓙꓵꓽ ꓜꓴ KIO ꓡꓰ ꓕꓳ ꓶ ꓓꓳ ꓩꓴ ꓡ ꓡꓳ꓿ ꓟꓬꓽ ꓟ ꓟꓯꓼ ꓢꓯꓼ ꓙꓳ ꓡ ꓚꓱꓹ ꓶꓻ ꓡꓯꓼ ꓬꓰ ꓚꓱꓹ ꓔꓯ ꓟꓴꓽ ꓗꓴꓸ ꓓꓵ ꓓꓵ ꓗꓴꓷꓼ ꓜꓴ ꓗꓪ ꓐꓰ ꓢꓯꓼ ꓕꓵꓼ ꓢꓲ ꓠꓬꓲ ꓑꓲꓸ ꓞꓲꓽ ꓠꓹ ꓟ ꓓꓰꓽ ꓔꓬ ꓟ ꓡꓰ ꓐꓰ ꓗꓴꓷꓼ ꓠꓯꓸꓼ ꓗꓪ ꓟ ꓑ ꓫꓬꓼ ꓐꓴ ꓥ ꓟꓲ ꓢꓯꓼ ꓕꓵꓼ ꓢꓲ ꓠꓬꓲ ꓑꓲꓸ ꓞꓲꓽ ꓠꓹ ꓟ ꓮꓽ ꓘꓶꓸ ꓢꓯꓼ ꓕꓵꓼ ꓡ ꓔꓬ ꓟ ꓥ ꓡꓳ꓿ ꓑ ꓫꓬꓼ ꓔꓯ ꓠꓬꓲꓸ ꓜꓲˍ ꓟ ꓟꓬꓽ ꓟ ꓟꓯꓼ ꓔꓯ ꓔ ꓢꓴ ꓐꓴ ꓟꓬꓽ ꓟ ꓟꓯꓼ ꓐꓱ ꓶ ꓢꓯꓼ ꓩꓴ ꓙ ꓔꓬ ꓟ ꓶꓻ ꓡꓯꓼ ꓬꓰ ꓜꓴ ꓐꓴ ꓔꓯ ꓒꓳꓹ ꓔꓳꓹ ꓟ ꓟꓲꓽ ꓠꓬ ꓮ ꓕꓽ ꓟ ꓚꓰꓼ ꓪꓽ ꓠꓬꓲꓸ ꓠꓬꓲˍ ꓡꓰ ꓬꓰ ꓡ ꓔꓬ ꓡꓳ꓿ ꓮ ꓕꓱ ꓟꓬꓱꓽ ꓟꓽ ꓞꓲ ꓗꓳ-ꓪꓲ ꓐꓶꓽ ꓓꓰ ꓬꓲ ꓫꓵꓼ B16401 ꓓꓳꓽ ꓔꓯ ꓥ ꓟꓲ ꓡꓯꓼ ꓫꓵ ꓠ ꓠꓹ ꓢꓲ ꓓꓴ ꓬꓰ ꓡꓯ꓿ ꓩ-ꓣ-ꓠꓴ ꓗꓴꓷꓼ ꓗꓪ ꓟ ꓠꓯ ꓞꓲ ꓢꓷꓸ ꓠꓲꓹ ꓙꓳ ꓢꓴ ꓐꓴ ꓡꓰ ꓗꓳ-ꓪꓲ ꓠꓻ ꓐꓶꓽ ꓓꓰ ꓬꓲ ꓫꓵꓼ ꓕꓲ ꓫꓵꓽ ꓧꓪ ꓟꓶ ꓐꓰ ꓢꓷꓸ ꓙ ꓟꓳ ꓙ ꓩꓴ ꓡ ꓡꓳ꓿ ꓥ ꓪ ꓗꓳ-ꓪꓲ ꓠꓻ ꓓꓱꓽ ꓳ-ꓟꓲ-ꓘꓳ ꓐꓰ ꓓꓯꓹ-ꓔ ꓠꓻ ꓐꓶꓽ ꓓꓰ ꓚꓵꓸ ꓢꓴ ꓟꓬꓽ ꓡ ꓔꓬ ꓟ ꓜꓽ ꓟꓽ ꓠꓬꓲꓽ ꓗꓪ ꓠꓽ ꓠꓲ ꓕꓱ ꓡꓱ ꓫꓵꓽ ꓬꓲ ꓫꓵꓼ ꓧꓪ ꓟꓶˍ ꓟ ꓥ ꓢꓲ ꓗꓳ-ꓪꓲ ꓠꓻ ꓐꓶꓽ ꓓꓰ ꓫꓵꓼ ꓔꓯ ꓬꓲ ꓟꓲ ꓠꓽ ꓠꓲ B16401 ꓐꓯ ꓔ ꓡꓳ꓿ ꓖꓳ ꓡꓱ ꓥ ꓟꓲ ꓟꓲ ꓠꓯ ꓗꓴꓷꓼ ꓜꓴ ꓗꓳ ꓓꓱ ꓔꓬ ꓢ ꓚꓱꓹ ꓗꓪ ꓗꓪꓽ ꓫꓵꓽ ꓜꓴ WHO ꓗꓪ ꓐꓰ ꓜꓲ ꓟꓴ ꓟꓴ ꓟꓽ ꓧꓪ ꓓꓳ ꓡ ꓢꓰꓽ꓿ ꓠꓻ ꓐꓶꓽ ꓓꓰ ꓫꓵꓼ ꓕꓱ ꓟ ꓔꓯ 2021 ꓘꓳꓼ 12 ꓦ ꓟ ꓘꓴꓽ ꓗꓪ ꓟꓽ-ꓢꓲ-ꓡꓲ ꓡꓳ ꓒꓱ ꓗꓪ ꓔꓬ ꓢꓴ 12 ꓣꓳ ꓔꓯ ꓧꓪ ꓟꓶˍ ꓟ ꓥ ꓡꓳ꓿ ꓖꓳ 12 ꓣꓳ ꓗꓪ ꓐꓰ ꓬꓲ ꓪꓴꓸ ꓠꓽ ꓡ ꓢꓴ ꓠꓬꓲ ꓮ-ꓩꓵ-ꓣꓲ-ꓗ ꓗꓴꓷꓼ ꓗꓪ ꓓꓵꓽ ꓓꓳ ꓗꓷ ꓢꓴ ꓥ ꓡꓳ ꓐꓰ ꓐꓯˍ ꓡꓳ꓿